ꓣꓳꓽ ꓠꓯꓸꓼ ꓗꓪ ꓟꓽ ꓙꓲˍ ꓟ ꓬꓲ ꓫꓱꓹ ꓙꓳˍ ꓡꓳ꓿ ꓟꓽ ꓙꓲˍ ꓟ ꓠꓬ ꓮꓸ ꓫꓵ ꓥ ꓡ ꓐꓯˍ ꓟ ꓔꓯ ꓮꓽ ꓙꓵ ꓢꓶ ꓔ ꓡꓳ꓿ ꓔꓯ ꓥꓳꓽ ꓐꓯ ꓠꓬ ꓠꓯ ꓠꓯ ꓟꓽ ꓔꓴˍ ꓟ ꓣꓳꓽ ꓟꓯꓼ ꓛꓳꓽ ꓒꓯꓹ ꓐꓴˍ ꓐꓰ ꓕꓲ ꓪꓽ ꓬꓲ ꓙꓵꓹ ꓔꓯ ꓮꓽ ꓔꓳ ꓖꓴ ꓡꓰ ꓝꓲˍ ꓟ꓾ ꓬꓲꓼ ꓔ ꓖꓴ ꓗꓪ ꓬꓲꓼ ꓔ ꓢꓲ ꓩꓲ-ꓢꓲ-ꓐꓴ ꓔꓯ ꓬꓲ ꓙꓵꓹ ꓖꓴ ꓡꓰ ꓝꓲˍ ꓟ꓾ ꓧꓪꓽ ꓗꓳ ꓓꓱ ꓔꓬ ꓢ ꓠꓹ ꓟ ꓐꓱ ꓶ ꓡꓳ ꓖꓪ ꓓꓴ ꓟ ꓬꓰˍ ꓟ ꓕꓱ ꓡꓱ ꓫꓵꓽ ꓥ ꓡꓳ꓿ ꓕꓱ ꓡꓱ ꓬꓰˍ ꓟ ꓠꓬ ꓟꓽ ꓙꓲˍ ꓟ ꓢꓶ ꓔ ꓡꓳ꓿ ꓣꓳꓽ ꓜꓶꓻ ꓐꓱ ꓶ ꓪꓴꓽ ꓟꓴ ꓡ ꓚꓱꓹ ꓟꓽ ꓙꓳˍ ꓟ ꓢꓶ ꓔ ꓡꓳ꓿ ꓕꓱ ꓡꓱ ꓫꓵꓽ ꓔꓯ ꓟꓽ ꓬꓲꓼ ꓬꓲꓼ ꓕꓳ ꓶ ꓢꓳ ꓢꓴ ꓐꓴ ꓠꓬ ꓕꓳ ꓶ ꓔꓯ ꓙꓵꓻ ꓙꓵꓻ ꓢꓴ꓾ ꓧꓪꓽ ꓒꓴ ꓥꓳꓽ ꓢꓴ꓾ ꓟꓬꓱꓽ ꓬꓰ ꓢꓴ ꓐꓴ ꓥ ꓟꓲ ꓣꓳꓽ ꓟꓬꓱꓽ ꓬꓰˍ ꓟ ꓗꓪ ꓣꓱꓽ ꓬꓰˍ ꓟ ꓕꓳ ꓶ ꓩꓲ-ꓢꓲ-ꓐꓴ ꓗꓪ ꓐꓰ ꓵ ꓔꓬ ꓐꓴˍ ꓠꓬ ꓟꓽ ꓟꓶ ꓫꓸ ꓕꓯ ꓣꓳꓽ ꓜꓶꓻ ꓐꓱ ꓶ ꓙꓲ ꓖꓴ ꓙꓳˍ ꓟ ꓒꓬꓱꓼ ꓡ ꓟ ꓔꓯ ꓥ ꓟꓲ ꓢꓶ ꓔ ꓡꓳ꓿ ꓢꓶ ꓔ ꓢꓲ ꓮꓸ ꓫꓵ ꓪꓴꓸ ꓠꓬꓲ ꓟꓽ ꓬꓰˍ ꓡ꓿ ꓟꓽ ꓙꓲˍ ꓟ ꓬꓲ ꓫꓱꓹ ꓔꓯ ꓮꓸ ꓫꓵ ꓪꓴꓸ ꓠꓬꓲ ꓡꓳ ꓗꓷ ꓟꓽ ꓐ ꓡ ꓡ꓿ ꓞꓳ ꓤ ꓐꓯˍ ꓟ ꓠꓬ ꓪꓴꓸ ꓠꓶꓸ ꓠ ꓫꓸ ꓟ ꓟꓬꓱꓽ ꓬꓰ ꓠꓲꓹ ꓟꓽ ꓫꓵ꓿ ꓪꓴꓸ ꓠꓶꓸ ꓟꓽ ꓠ ꓫꓸ ꓟ ꓟꓬꓱꓽ ꓬꓰ ꓢꓲ ꓣꓳꓽ ꓜꓶꓻ ꓔꓯ ꓔꓬ ꓠꓲꓹ ꓫꓵˍ ꓡꓳ꓿ ꓦꓬꓼ ꓠꓬꓲ ꓗꓳꓸ ꓠꓲꓹ ꓫꓵˍ ꓡꓳ꓿ ꓖꓳ ꓡꓱ ꓐꓯ ꓥ ꓟꓲ ꓕꓱ ꓡꓱ ꓦꓬꓼ ꓠꓬꓲ ꓗꓳꓸ ꓔꓬ ꓐꓷˍ ꓠꓬ ꓣꓳꓽ ꓜꓶꓻ ꓐꓱ ꓶ ꓪꓴꓽ ꓟꓴ ꓡ ꓚꓱꓹ ꓠꓬ ꓟꓽ ꓙꓳ ꓡ꓿ ꓖꓳ ꓟ ꓪꓴꓸ ꓠꓬꓲ ꓟꓽ ꓙꓲˍ ꓟ ꓬꓲ ꓫꓱꓹ ꓔꓯ ꓡꓳ ꓩꓴ ꓗꓷ ꓢꓲ ꓙꓲˍ ꓟ ꓬꓲ ꓫꓱꓹ ꓔꓯ ꓛꓳ ꓙꓰ ꓡꓯ꓿ ꓓ-ꓪꓵ ꓙꓲˍ ꓟ ꓬꓲ ꓫꓱꓹ ꓔꓯ ꓣꓱꓽ ꓙꓰˍ ꓟ ꓕꓲ ꓙꓵꓹ ꓗꓪ ꓮꓸ ꓔꓲꓸ ꓤ ꓠꓬ ꓫꓸ ꓐꓷˍ ꓥꓳ꓿ ꓖꓳ ꓡꓱ ꓐꓯ ꓥ ꓟꓲ ꓣꓳꓽ ꓕꓲ ꓜꓶꓻ ꓡꓱꓸꓼ ꓐꓱ ꓶ ꓣꓱꓽ ꓬꓰˍ ꓟ ꓪꓴꓸ ꓠꓬꓲ ꓢꓯꓼ ꓕꓴ ꓠ ꓗꓹ ꓡꓳ꓿ ꓖꓳ ꓡꓱ ꓙꓲˍ ꓟ ꓬꓲ ꓫꓱꓹ ꓔꓯ ꓣꓱꓽ ꓙꓰˍ ꓟ ꓕꓲ ꓙꓵꓹ ꓗꓪ ꓠꓲꓹ ꓟ ꓕꓽ ꓐꓬ ꓡꓰ ꓝꓲ꓿ ꓠꓴ ꓠꓲꓹ ꓟ ꓐꓬ ꓡꓰˍ ꓐꓯ ꓠꓬ ꓟꓽ ꓙꓲˍ ꓟ ꓬꓲ ꓫꓱꓹ ꓔꓯ ꓠꓴ ꓮ ꓕꓯ ꓥ ꓟꓲ ꓡꓳ ꓗꓷ ꓟꓽ ꓐ ꓡ꓿ ꓠꓴ ꓠꓲꓹ ꓟ ꓐꓬ ꓡꓰˍ ꓐꓯ ꓠꓬ ꓙꓲˍ ꓟ ꓬꓲ ꓫꓱꓹ ꓔꓯ ꓕꓲ ꓜꓶꓻ ꓡꓱꓸꓼ ꓟꓽ ꓪ ꓡ꓿ ꓙꓲˍ ꓟ ꓬꓲ ꓫꓱꓹ ꓐꓯˍ ꓟ ꓠꓬ ꓮꓸ ꓫꓵ ꓥ ꓡ꓿ ꓠꓯꓼ ꓠꓯꓼ ꓔꓴˍ ꓟ ꓣꓳ ꓧꓪꓽ ꓗꓳ ꓓꓳ ꓐꓱ ꓶ ꓙꓲ ꓖꓴ ꓙꓳˍ ꓟ ꓟꓬꓱꓽ ꓬꓰ ꓗꓷˍ ꓟ꓾ ꓣꓳ ꓪꓴꓸ ꓠꓶꓸ ꓙꓲ ꓖꓴ ꓙꓳˍ ꓟ ꓐꓱ ꓶ ꓟꓬꓱꓽ ꓬꓰ ꓗꓷˍ ꓟ꓾ ꓝꓮꓲ ꓟꓽ ꓞꓲ ꓣꓳ ꓜꓶꓻ ꓐꓱ ꓶ ꓪꓴꓽ ꓟꓴ ꓡ ꓠ ꓔ ꓟ ꓟꓬꓱꓽ ꓕꓲ ꓫꓵꓽ ꓫꓵꓽ ꓬꓰˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓡꓳꓹ ꓬꓲ ꓟ ꓗꓪ ꓠꓬ ꓣꓳ ꓕꓱ ꓡꓱ ꓫꓵꓽ ꓔꓯ ꓟꓽ ꓬꓰ ꓗꓷ꓿ ꓖꓳ ꓡꓱ ꓟ ꓪꓴꓸ ꓠꓬꓲ ꓮ ꓟꓶ ꓣꓳ ꓬꓲ ꓚꓵ ꓙꓳˍ ꓢꓰꓽ ꓥ ꓢꓯꓼ ꓕꓴ ꓙꓲ ꓓꓴ ꓬꓰ ꓡꓯ ꓐꓰ ꓮꓽ ꓙꓵ ꓢꓴ ꓔꓯ ꓐꓰ ꓩꓴ ꓡ ꓥꓳ꓿